RVA ꓡꓲ-ꓢꓴ ꓢꓯꓼ ꓠꓽ ꓠ ꓔꓬ ꓢꓴ ꓮꓽ ꓙꓵ ꓢꓴ ꓧꓪ ꓧꓪ ꓔꓬ ꓡ꓿ ꓣꓳ ꓞꓳ ꓣꓳ ꓢꓯꓸ ꓔꓬ ꓟ ꓜꓶꓻ ꓦꓬꓼ ꓠꓬꓲ ꓗꓪ ꓠꓲꓹ ꓟ ꓫꓸ ꓔ ꓟ ꓓꓵꓽ ꓙꓽ ꓫꓸ ꓔ ꓟ ꓢꓯꓼ ꓐꓽ ꓳ ꓧꓶˍ ꓟ ꓕꓱ ꓡꓱ ꓫꓵꓽ ꓔꓯ ꓮꓽ ꓟ ꓥ ꓟꓲ ꓔꓳꓹ ꓜꓳꓽ ꓠꓬꓲ ꓐꓷˍ ꓥꓳ꓿ ꓖꓳ ꓡꓱ ꓫꓵꓽ ꓠꓲꓹ ꓟ ꓘꓴꓽ ꓗꓪ ꓓꓵꓽ ꓙꓽ ꓢꓷꓸ ꓙꓬꓽ ꓫꓸ ꓔ ꓟ ꓢꓯꓼ ꓐꓽ ꓳ ꓧꓶˍ ꓟ ꓕꓱ ꓡꓱ ꓫꓵꓽ ꓚꓱꓹ ꓗꓪ ꓐꓰ ꓡꓳꓹ ꓙꓰ ꓐ ꓠꓹ ꓟ ꓐꓱ ꓶ ꓣꓳ ꓧꓪꓽ ꓗꓳ ꓓꓱꓽ ꓗꓪ ꓣꓳ ꓠꓯꓸꓼ ꓗꓪ ꓬꓲꓻ ꓙꓲꓽ ꓙꓳˍ ꓟ ꓬꓲ ꓚꓱꓹ ꓔꓯ ꓢꓷꓸ ꓙ ꓟꓳ ꓙ ꓠꓲꓹ ꓫꓵˍ ꓥꓳ꓿ ꓟꓲ ꓠꓯ ꓡ ꓞꓳ ꓠꓬ ꓕꓲ ꓠꓬꓲ ꓡꓰ ꓕꓲ ꓠꓬꓲ ꓜꓽ ꓓꓴ ꓖꓪꓽ ꓓꓴ ꓣꓱꓽ ꓓꓴ ꓐꓱ ꓶ ꓧꓪꓸ ꓔꓬ ꓥꓳ꓿ ꓖꓳ ꓡꓱ ꓧꓪꓸ ꓕꓯ ꓣꓳ ꓬꓰˍ ꓟ ꓟꓲꓽ ꓠꓯꓸꓼ ꓗꓪ ꓠꓲꓹ ꓟ ꓢꓯꓼ ꓐꓽ ꓳ ꓧꓶ ꓓꓴ ꓙꓬꓽ ꓫꓸ ꓓꓴ ꓮꓽ ꓟꓬꓹ ꓔꓳꓹ ꓜꓳꓽ ꓡ ꓥꓳ꓿ ꓖꓳ ꓡꓱ ꓔꓳꓹ ꓜꓳꓽ ꓡ ꓕꓯ ꓣꓳ ꓠꓯꓸꓼ ꓗꓪ ꓮ ꓡꓲ ꓐꓲ ꓙꓽ ꓗꓷ ꓢꓲ ꓧꓪꓸ ꓡꓰ ꓠ ꓓꓽ ꓔꓳꓹ ꓐ ꓡ ꓠ ꓬꓰ ꓠ ꓔ ꓥ ꓐꓯ ꓠꓬ ꓕꓲ ꓗꓪ ꓠꓬ ꓠꓴ ꓕꓲ ꓠꓬꓲ ꓡꓱꓸꓼ ꓗꓪ ꓠꓲꓹ ꓟ ꓫꓬꓽ ꓫꓬ ꓢꓯꓼ ꓪꓽ ꓬꓲ ꓫꓵꓼ ꓐꓰ ꓙ ꓫꓱꓽ ꓐ ꓡ ꓠꓹ ꓟ ꓐꓱ ꓶ ꓟꓴꓽ ꓕꓴꓽ ꓙꓲ ꓡ ꓠꓯꓼ ꓠꓯꓼ ꓔꓴ ꓡ ꓗꓪ ꓚꓳ ꓟꓲꓽ ꓬꓰˍ ꓟ ꓠꓬ ꓟꓬꓽ ꓠꓬꓲ ꓣꓳ ꓚꓬꓹ ꓟ ꓥ ꓡꓳ꓿ ꓖꓳ ꓟ ꓪꓴꓸ ꓠꓬꓲ ꓠꓴ ꓓꓽ ꓪꓴꓸ ꓟꓴꓽ ꓕꓴꓽ ꓙꓲ ꓡ ꓢꓷꓸ ꓔꓴ ꓡ ꓕꓯ ꓠꓴ ꓠꓲꓹ ꓟ ꓘꓴꓽ ꓗꓪ ꓙꓽ ꓫꓸ ꓔ ꓟ ꓥ ꓔ ꓑꓳꓸ ꓔꓯ ꓟꓲ ꓦ ꓗꓷ ꓢꓲ ꓠꓲꓹ ꓟ ꓢ ꓢ ꓐꓰ ꓠꓴ ꓧꓪꓸ ꓛꓲꓽ ꓠ ꓢꓯꓼ ꓕꓵꓼ ꓠ ꓗꓹ ꓡꓳ꓿ ꓫꓸ ꓙꓵ ꓟꓶꓽ ꓙꓵ ꓓꓴ ꓮꓽ ꓟꓬꓹ ꓙꓳˍ ꓟ ꓟꓲ ꓠꓯ ꓗꓴꓷꓼ ꓕꓲ ꓟ ꓗꓪ ꓠꓬꓲꓸ ꓠꓬꓲ ꓟꓴꓽ ꓕꓴꓽ ꓙꓲ ꓡ ꓗꓪ ꓛꓲ ꓠꓴ ꓧꓪꓸ ꓧꓪꓸ ꓐꓰ ꓞꓳ ꓙꓳ ꓢꓯꓸ ꓔꓬ ꓪˍ ꓟ ꓔꓯ ꓠꓴ ꓫꓸ ꓟꓳ ꓐꓯ ꓢꓷ ꓫꓱꓸ ꓖꓶ ꓢꓲ ꓠꓯꓼ ꓠꓯꓼ ꓔꓴ ꓠ ꓔ ꓡꓳ꓿ ꓠꓬꓽ ꓗꓪ ꓠꓬ ꓠꓴ ꓙꓽ ꓟꓶˍ ꓟ ꓠꓴ ꓠꓲꓹ ꓟ ꓐꓰ ꓠꓴ ꓧꓪꓽ ꓖꓳ ꓓꓱ ꓠꓬ ꓕꓲ ꓡꓰ ꓥ ꓟ ꓪꓴꓸ ꓠꓬꓲ ꓠꓲꓹ ꓟ ꓢ ꓢ ꓐꓰ ꓔꓬ ꓠꓹ ꓟ ꓠꓬ ꓠꓴ ꓧꓪꓽ ꓖꓳ ꓓꓱˍ ꓟꓲ ꓧꓪꓸ ꓧꓪꓸ ꓐꓰ ꓗꓷ ꓠ ꓗꓹ ꓡꓳ꓿ ꓠꓲꓹ ꓟ ꓢ ꓠꓹ ꓟ ꓠꓬ ꓠꓴ ꓧꓪꓽ ꓖꓳ ꓓꓱ ꓧꓪꓸ ꓧꓪꓸ ꓗꓷ ꓡꓰ ꓕꓯꓽ ꓢꓲ ꓠꓲꓹ ꓟ ꓥ ꓟꓲ ꓢ ꓐ ꓡ ꓥꓳ꓿ ꓕꓲ ꓠꓬꓲ ꓡꓱꓸꓼ ꓗꓪ ꓠꓴ ꓠꓲꓹ ꓟ ꓢ ꓢ ꓐꓰ ꓟꓲꓽ ꓬꓰ ꓐ ꓡ ꓠꓹ ꓟ ꓠꓬ ꓟꓶ ꓕꓯ ꓡꓰ ꓡ ꓕꓯ ꓡꓰ ꓠꓴ ꓦꓲ ꓘꓴꓽ ꓗꓪ ꓠꓴ ꓚꓲꓸ ꓛꓬ ꓠꓴ ꓛꓲ ꓡꓱ ꓡꓯꓼ ꓡꓱ ꓬꓰ ꓢꓷ ꓧꓪꓽ ꓖꓳ ꓓꓱ ꓡꓳꓸ ꓡꓳꓸ ꓗꓷ ꓡꓰ ꓠꓹ ꓟ ꓐꓱ ꓶ ꓠꓴ ꓬꓰ ꓠ ꓗꓹ ꓡꓳ꓿ ꓖꓳ ꓟ ꓡꓰ ꓐꓰ ꓟꓶ ꓘꓶꓼ ꓥ ꓟꓲ ꓬꓲ ꓙꓲ ꓕꓲ ꓙꓲ ꓣꓳ ꓢꓷ ꓠꓴ ꓧꓪꓽ ꓖꓳ ꓓꓱ ꓗꓪ ꓐꓰ ꓢ ꓚꓲꓸ ꓬꓲ ꓓꓳ ꓠꓹ ꓟ ꓐꓱ ꓶ ꓛꓲ ꓡꓱ ꓡꓯꓼ ꓡꓱ ꓡꓳ ꓗꓪ ꓠ ꓗꓹ ꓡꓳ꓿ ꓖꓳ ꓡꓲ ꓥ ꓐꓷˍ ꓠꓬ ꓠꓴ ꓧꓪꓽ ꓖꓳ ꓓꓱ ꓘꓴꓽ ꓗꓪ ꓙꓳˍ ꓟ ꓢꓲꓽ ꓚꓳꓹˍ ꓟ ꓬꓲ ꓢꓯꓼ ꓟꓬꓽ ꓠꓬꓲ ꓙꓲ ꓡ ꓢꓷ ꓧꓪꓽ ꓖꓳ ꓓꓱˍ ꓐꓰ ꓠꓴ ꓠꓲꓹ ꓟ ꓥ ꓟꓲ ꓟꓬꓽ ꓠꓬꓲ ꓫꓬꓹ ꓫꓬꓹ ꓐꓰ ꓞꓳ ꓙꓳ ꓔꓬ ꓢ ꓟ ꓗꓷ ꓡ ꓥꓳ꓿ ꓢ ꓗꓪ ꓠꓬ ꓮ ꓟꓶ ꓟ ꓦꓬꓼ ꓠꓬꓲ ꓠꓲꓹ ꓟ ꓫꓸ ꓓꓴ ꓙꓽ ꓫꓸ ꓓꓴ ꓮꓽ ꓟꓬꓹ ꓙꓳˍ ꓟ ꓜꓶꓻ ꓦꓬꓼ ꓠꓬꓲ ꓗꓪ ꓟꓲꓽ ꓙꓬ ꓢꓲ ꓗꓪ ꓮ ꓡꓲ ꓗꓷ ꓡ ꓥ ꓣꓳ ꓟꓽ ꓢꓷ꓾ ꓮ ꓡꓲ ꓫꓵꓽ ꓔꓳꓹ ꓜꓳꓽ ꓡ ꓥ ꓣꓳ ꓓꓴꓽ ꓙꓽ ꓟꓽ ꓡꓯꓼ ꓛꓲ꓿ ꓖꓳ ꓡꓱ ꓗꓷ ꓡꓰˍ ꓕꓯ ꓠꓴ ꓕꓲ ꓣꓳ ꓔꓴꓸ ꓖꓳ ꓫꓵꓽ ꓙꓽ ꓟꓶ ꓠꓬꓲ ꓫꓵꓽ ꓙꓽ ꓟꓶ ꓢꓲ ꓓꓵꓽ ꓙꓽ ꓫꓸ ꓔ ꓟ ꓔꓳꓹ ꓜꓳꓽ ꓡ ꓥꓳ꓿ ꓖꓳ ꓡꓱ ꓫꓵꓽ ꓟꓶꓽ ꓙꓬ ꓢꓲ ꓐꓱ ꓶ ꓓꓵꓽ ꓙꓽ ꓫꓸ ꓔ ꓟ ꓔꓯˍ ꓟꓲ ꓟꓲ ꓦ ꓗꓷ ꓢꓲ ꓠꓴ ꓔꓲꓽ ꓦꓲ ꓢꓴ ꓐꓰ ꓟꓽ ꓥ ꓠꓬ ꓟꓲꓽ ꓬꓰ ꓛꓳꓽ ꓒꓯꓹ ꓐꓴ ꓠꓴ ꓐꓲ ꓪꓽ ꓡꓯꓽ ꓘꓳ ꓢꓴ ꓛꓳꓽ ꓒꓯꓹ ꓐꓴ ꓐꓰ ꓫꓸ ꓕꓱ ꓢꓲ ꓠꓲꓹ ꓟ ꓫꓸ ꓔ ꓟ ꓔꓯ ꓟꓲ ꓡꓲ ꓐ ꓡ ꓠꓽ ꓢꓯꓼ ꓕꓵꓼ ꓠ ꓗꓹ ꓡꓳ꓿ ꓝꓮꓲ ꓧꓶꓸ ꓕꓯ ꓠꓴ ꓟꓲꓽ ꓬꓰ ꓡꓯꓼ ꓟꓽ ꓕꓱꓼ ꓢꓲ ꓫꓸ ꓕꓱ ꓟꓽ ꓪ ꓡꓰ ꓢꓴ ꓛꓳꓽ ꓒꓯꓹ ꓛꓳꓽ ꓜꓽ ꓐꓴ ꓞꓳ ꓪꓴꓽ ꓞꓳ ꓟ ꓐꓴ ꓮꓽ ꓐꓽ ꓮꓽ ꓟ ꓐꓴ ꓔꓯ ꓥ ꓟꓲ ꓝꓮꓲ ꓠꓴ ꓫꓸ ꓪ ꓕꓱ ꓩꓴ ꓗꓪ ꓐꓰ ꓝꓸ ꓢꓲ ꓫꓸ ꓕꓱ ꓪ ꓠꓽ ꓢꓯꓼ ꓕꓵꓼ ꓠ ꓗꓹ ꓡꓳ꓿ ꓠꓴ ꓕꓲ ꓣꓳ ꓔꓵꓸꓼ ꓠꓲꓹ ꓟ ꓙꓽ ꓫꓸ ꓢꓲ ꓔꓬ ꓟ ꓕꓯꓽ ꓢꓲ ꓠꓬꓲꓸ ꓠꓬꓲ ꓠꓴ ꓞꓳ ꓙꓳ ꓔꓬ ꓕꓯ ꓠꓴ ꓐꓰ ꓪꓽ ꓡꓯꓽ ꓘꓳ ꓢꓴ ꓛꓳꓽ ꓒꓯꓹ ꓐꓴ ꓐꓰ ꓠꓲꓹ ꓟ ꓢ ꓢ ꓞꓳ ꓙꓳ ꓢꓯꓹ ꓔꓬ ꓠꓹ ꓟ ꓠꓬ ꓠꓴ ꓠꓯꓸꓼ ꓠꓲꓹ ꓟ ꓢ ꓚꓱꓹ ꓪ ꓠꓹ ꓟ ꓬꓲ ꓚꓱꓹ ꓓꓽ ꓕꓯ ꓟ ꓥ ꓡꓳ꓿ ꓝꓮꓲ ꓡꓲ ꓗꓪ ꓠꓬ ꓪꓴꓽ ꓟꓴ ꓡ ꓟ ꓜꓶꓻ ꓦꓬꓼ ꓠꓬꓲ ꓗꓪ ꓠꓬ ꓕꓲ ꓟꓳꓻ ꓮ ꓡꓲ ꓕꓲ ꓔꓶꓸ ꓗꓪ ꓮ ꓡꓲ ꓗ ꓡꓰꓳ꓾ ꓖꓳ ꓗꓪ ꓮ ꓡꓲ ꓗ ꓡꓰꓳ ꓙꓳ ꓐꓰ ꓩꓲ-ꓢꓲ-ꓐꓴ ꓝꓮꓲ ꓟꓽ ꓥ ꓠꓬ ꓠꓲꓸ ꓐꓯꓼ ꓢꓳ-ꓫꓬ-ꓟꓲ-ꓓꓲ-ꓬ ꓕꓲ ꓟꓽ ꓟ ꓗꓪ ꓐꓰ ꓣꓱꓽ ꓔꓬ ꓐꓷˍ ꓥꓳ꓿ ꓖꓳ ꓡꓱ ꓫꓵꓽ ꓣꓳ ꓢꓲꓸ ꓢꓸ ꓢꓲ ꓣꓱꓽ ꓢꓴˍ ꓟꓲ ꓙꓳ ꓐꓷˍ ꓥꓳ꓿ ꓬꓲ ꓓꓳꓽ ꓑ ꓙꓽ ꓠꓹ ꓟ ꓠꓬ ꓬꓲ ꓓꓳꓽ ꓢꓷꓸ ꓠꓹ ꓟ ꓠꓬ ꓢꓳ-ꓫꓬ-ꓟꓲ-ꓓꓲ-ꓬ ꓐꓯˍ ꓟ ꓩꓲ-ꓢꓲ-ꓐꓴ꓾ ꓬꓴ-ꓚꓴ ꓕꓱ ꓡꓱ ꓫꓵꓽ ꓐꓰ ꓶꓼ ꓤ ꓗꓪ ꓚꓬꓹ ꓠꓬ ꓢꓷꓸ ꓟꓽ ꓓ꓿ ꓖꓳ ꓡꓱ ꓥ ꓟꓲ ꓠꓴ ꓠꓲꓹ ꓟ ꓙꓽ ꓫꓸ ꓔ ꓟ ꓔꓯ ꓙꓬꓽ ꓡꓰ ꓠꓹ ꓟ ꓠꓬ ꓮꓽ ꓢꓳ ꓣꓱꓽˍ ꓟ ꓢꓳ-ꓫꓬ-ꓟꓲ-ꓓꓲ-ꓬ ꓕꓱ ꓡꓱ ꓫꓵꓽ ꓣꓱꓽ ꓫꓵꓽ ꓣꓱꓽ ꓟꓶ ꓔꓯ ꓞꓰꓼ ꓐ ꓡ ꓠꓽ ꓠꓴ ꓢꓯꓼ ꓕꓵꓼ ꓠ ꓗꓹ ꓡꓳ꓿ ꓐ ꓡ ꓠꓬ ꓬꓲ ꓙꓵꓹ ꓛꓬ ꓢꓲ ꓩꓴ ꓗꓳ-ꓑꓬꓴ-ꓔ ꓣꓱꓽ ꓚꓱꓹ ꓕꓱ ꓟ ꓔꓯ ꓞꓰꓼ ꓓꓴ ꓬꓲ꓿ ꓥꓪꓽ ꓗꓪ ꓠꓬ ꓠꓲꓹ ꓟ ꓙꓽ ꓫꓸ ꓓꓴ ꓢꓯꓼ ꓐꓽ ꓳꓽ ꓧꓶ ꓓꓴ ꓙꓳˍ ꓠꓬ ꓖꓳ ꓡꓱ ꓫꓵꓽ ꓔꓯ ꓙꓬꓽ ꓡꓰ ꓠꓹ ꓟ ꓐꓱ ꓶ ꓕꓲ ꓠꓬꓲ ꓡꓰ ꓕꓲ ꓠꓬꓲ ꓗꓪ ꓠꓴ ꓕꓶꓻ ꓛꓳꓽ ꓓꓴ ꓬꓲ꓿ ꓮꓸ ꓫꓵ ꓬꓰ ꓠꓹ ꓟ ꓓꓵꓽ ꓙꓽ ꓟꓽ ꓗꓴꓸ ꓔ ꓟ ꓕꓲ ꓙꓵꓹ ꓗꓪ ꓕꓶꓻ ꓛꓳꓽ ꓢꓲ ꓠꓱꓸ ꓐꓯꓼ ꓟꓬꓽ ꓥ ꓔ ꓑꓳꓸ ꓔꓯ ꓟꓲ ꓡꓰ ꓝꓲ꓿ ꓕꓶꓻ ꓛꓳꓽ ꓥ ꓐꓯˍ ꓕꓯ ꓐ ꓡ ꓠꓬ ꓕꓳ ꓶ ꓑꓶ ꓔꓯ ꓣꓱꓽ ꓢꓲ ꓵ ꓪ ꓡꓰ ꓝꓲ꓿ ꓮ ꓡꓲꓳ ꓐꓯ ꓠꓬ ꓠꓬꓲꓸ ꓠꓬꓲ ꓟ ꓦꓬꓼ ꓠꓬꓲ ꓗꓪ ꓕꓶꓻ ꓐꓯ ꓠꓬ ꓩꓴ ꓗꓳ-ꓑꓬꓴ-ꓔ ꓕꓱ ꓡꓱ ꓫꓵꓽ ꓗꓪ ꓟꓬꓽ ꓟꓬꓹ ꓛꓳꓽ ꓔꓬ ꓥꓳ꓿ ꓲ-ꓓ-ꓠꓯꓸ ꓗꓪ ꓐꓰ ꓖꓳ ꓡꓱ ꓥ ꓟꓲ ꓕꓳ ꓶ ꓑꓶ ꓗꓪ ꓐꓳ ꓔ ꓟ ꓕꓳ ꓶ ꓔꓯ ꓛꓳꓽ ꓠꓬ ꓟꓬꓽ ꓠꓬꓲ ꓙꓲ ꓖꓴ ꓙꓳˍ ꓥꓳ꓿ ꓮꓸ ꓫꓵ ꓪꓴꓸ ꓠꓬꓲ ꓥ ꓡ ꓩꓴ ꓗꓳ-ꓑꓬꓴ-ꓔ ꓗꓪ ꓛꓳꓽ ꓠꓬ ꓣꓳ ꓛꓳꓽˍ ꓟ ꓕꓲ ꓟ ꓕꓯꓽ ꓢꓲ ꓟꓬꓽ ꓠꓬꓲ ꓠꓲꓸ ꓐꓯꓼ ꓮꓽ ꓟꓬꓹ ꓟꓳꓻ ꓡ ꓟ ꓪꓴꓸ ꓠꓬꓲ ꓠꓴ ꓠꓲꓹ ꓟ ꓔꓯ ꓟꓬꓽ ꓠꓬꓲ ꓞꓽ ꓡ ꓝꓲˍ ꓥꓳ꓿ ꓠꓲꓸ ꓐꓯꓼ ꓚꓱꓹ ꓗꓪ ꓟꓬꓽ ꓠꓬꓲ ꓓꓵꓽ ꓙꓽ ꓝꓲˍ ꓟ ꓬꓲ ꓚꓱꓹ ꓓꓳ ꓡ ꓥꓳ꓿ ꓖꓳ ꓟ ꓪꓴꓸ ꓠꓬꓲ ꓕꓶꓻ ꓶ ꓑꓶ ꓕꓲ ꓑꓶ ꓔꓯ ꓗꓽ ꓜꓲꓽ ꓜꓲ ꓟꓴ ꓣꓱꓽ ꓢꓲ ꓛꓳꓽ ꓓꓴ ꓬꓲ ꓕꓱ ꓟ ꓠꓬ ꓠꓴ ꓐꓱ ꓶ ꓢꓷꓸ ꓠꓲꓹ ꓥ ꓟꓲ ꓙꓳ ꓡ ꓔꓴ ꓥꓳ꓿ ꓛꓳꓼ ꓗꓪ ꓠꓬ ꓢꓲ ꓡꓲ ꓐꓰ ꓔꓬ ꓢꓲ ꓪꓽ ꓘꓴ ꓓꓴ ꓬꓲ꓿ ꓪꓽ ꓘꓴ ꓥꓪ ꓐꓯ ꓕꓯ ꓣꓳ ꓠꓲꓹ ꓫꓵˍ ꓟ ꓣꓳ ꓠꓲꓹ ꓡꓶꓽ ꓔꓯ ꓓꓰꓽ ꓐꓲꓽˍ ꓟ ꓪꓽ ꓘꓴ ꓚꓱꓹ ꓟꓽ ꓥ꓿ ꓢꓲꓽ ꓫꓬ ꓕꓳ ꓶ ꓗꓪ ꓐꓳ ꓔ ꓟ ꓢꓲꓽ ꓫꓬ ꓕꓳ ꓶ ꓝꓲꓸ ꓔꓯ ꓵ ꓢꓲ ꓖꓳ ꓢꓲꓽ ꓫꓬ ꓕꓳ ꓶ ꓗꓪ ꓐꓰ ꓟꓳꓸ ꓖꓶˍ ꓟ ꓔꓯ ꓣꓳ ꓔꓱꓹ ꓣꓳ ꓓꓵꓽ ꓙꓽ ꓢꓲ ꓢꓳꓽˍ ꓟ ꓪꓽ ꓘꓴˍ ꓟ ꓔꓯ ꓐꓯ ꓠꓲꓹ ꓫꓵˍ ꓟ ꓥ ꓡꓳ꓿ ꓕꓱ ꓟ ꓠꓬ ꓠꓲꓸ ꓐꓯꓼ ꓚꓱꓹ ꓗꓪ ꓓꓵꓽ ꓙꓽˍ ꓟ ꓔꓯ ꓞꓰꓽ ꓐ ꓡꓰ ꓢꓲ ꓠꓴ ꓦ ꓕꓲ ꓒꓳꓹ ꓗꓪ ꓐꓱ ꓶ ꓓꓵꓽ ꓙꓽˍ ꓟ ꓔꓱꓹ ꓚꓵˍ ꓟ ꓶꓼ ꓓꓳ ꓫꓵꓸ ꓓꓳ ꓔꓯ ꓠꓴ ꓠꓲꓹ ꓟ ꓘꓴꓽ ꓗꓪ ꓗꓷ ꓦ ꓢꓲ ꓕꓲ ꓚꓱꓹ ꓗꓪ ꓠꓴ ꓠꓲꓹ ꓟ ꓗꓷ ꓢꓲ ꓪꓽ ꓘꓴˍ ꓟ ꓥ ꓡꓳ꓿ ꓕꓱ ꓟ ꓔꓯ ꓟꓯ-ꓓꓲ-ꓕꓰ-ꓫꓲ ꓐꓰ ꓐꓯˍ ꓥꓳ꓿ ꓣꓳ ꓠꓲꓹ ꓟ ꓘꓴꓽ ꓗꓪ ꓢꓲ ꓡꓲ ꓐꓰ ꓛꓬ ꓢꓲ ꓪꓽ ꓘꓴˍ ꓟ ꓣꓳ ꓠꓲꓹ ꓡꓶꓽ ꓔꓯ ꓘꓴˍ ꓟ ꓟꓽ ꓥ꓿ ꓬꓲ ꓠꓲꓹ ꓡꓶꓽ ꓔꓯ ꓛꓳ ꓐ ꓡ ꓠꓹ ꓟ ꓐꓱ ꓶ ꓓꓵꓽ ꓙꓽ ꓢꓲ ꓪꓽ ꓘꓴˍ ꓟ ꓕꓱ ꓡꓱ ꓫꓵꓽ ꓥ ꓡꓳ꓿ ꓕꓱ ꓡꓱ ꓫꓵꓽ ꓟꓯ-ꓓꓲ-ꓕꓰ-ꓫꓲ ꓐꓯˍ ꓟ ꓪꓽ ꓘꓴ ꓢꓲ ꓕꓲ ꓠꓬꓲ ꓡꓱꓸꓼ ꓗꓪ ꓠꓴ ꓬꓰ ꓗꓷ ꓟ ꓟꓲꓽ ꓥ ꓔ ꓑꓳꓸ ꓠꓴ ꓢꓯꓼ ꓐꓽ ꓪꓴꓽ ꓧꓶˍ ꓟ ꓥ ꓔ ꓑꓳꓸ ꓔꓯ ꓠꓴ ꓠꓲꓹ ꓟ ꓘꓴꓽ ꓗꓪ ꓢꓲ ꓡꓲ ꓐꓰ ꓓꓵꓽ ꓙꓽ ꓔ ꓢꓲ ꓠꓴ ꓠꓲꓹ ꓟ ꓔꓯ ꓔꓱꓹ ꓐ ꓡ ꓠꓹ ꓟ ꓐꓱ ꓶ ꓝꓮꓲ ꓠꓴ ꓠꓲꓹ ꓟ ꓘꓴꓽ ꓗꓪ ꓓꓵꓽ ꓙꓽ ꓟꓬꓽˍ ꓟ ꓥ ꓔ ꓑꓳꓸ ꓔꓯ ꓙꓬꓽ ꓡꓰ ꓠꓹ ꓟ ꓐꓱ ꓶ ꓥ ꓡꓳ꓿ ꓕꓱ ꓡꓱ ꓫꓵꓽ ꓔꓯ ꓠꓴ ꓔꓲ ꓦꓬꓼ ꓡꓰ ꓔꓲ ꓦꓬꓼ ꓗꓪ ꓬꓰ ꓐ ꓡ ꓠꓬ ꓠꓴ ꓬꓰˍ ꓟ ꓟꓲꓽ ꓥ ꓔ ꓑꓳꓸ ꓔꓯ ꓕꓲ ꓟ ꓬꓰˍ ꓕꓯ ꓕꓲ ꓟ ꓔꓯ ꓬꓲ ꓪꓴꓸ ꓗꓪ ꓐꓰ ꓬꓲ ꓟꓶꓽ ꓬꓲ ꓑꓶꓸ ꓛꓶꓻ ꓡꓰ ꓗꓪ ꓛꓲ ꓬꓰ ꓐ ꓡ ꓟ ꓚꓳꓽ ꓬꓲꓹ ꓙꓵꓻ ꓠꓲꓹ ꓝꓮꓲ ꓢꓳꓼ ꓠꓲꓹ ꓕꓱ ꓡꓱ ꓫꓵꓽ ꓟꓬꓽ ꓠꓬꓲ ꓕꓶꓻ ꓡ ꓥꓳ꓿ ꓝꓮꓲ ꓫꓵꓽ ꓗꓪ ꓠꓬ ꓒ ꓐꓴ ꓮꓽ ꓟꓶ ꓪ ꓡꓰ ꓝꓲ ꓣꓳ ꓠꓲꓹ ꓟ ꓙꓽ ꓫꓸ ꓓꓴ ꓮꓽ ꓟꓬꓹ ꓢꓯꓼ ꓐꓽ ꓪꓴꓽ ꓧꓶ ꓓꓴ ꓙꓳˍ ꓕꓯ ꓢ ꓢ ꓬꓰ ꓐ ꓡ ꓠꓴ ꓟ ꓠꓬ ꓒ ꓐꓴ ꓮꓽ ꓟꓶ ꓡꓰ ꓝꓲ ꓮꓽ ꓟꓶ ꓡꓰˍ ꓕꓯ ꓠꓬ ꓠꓴ ꓠꓯꓸꓼ ꓗꓪ ꓓꓵꓽ ꓙꓽˍ ꓟ ꓠꓲꓹ ꓟ ꓙꓽ ꓫꓸ ꓓ ꓟ ꓥ ꓔ ꓑꓳꓸ ꓔꓯ ꓟꓲ ꓡꓰ ꓢꓲ ꓠꓴ ꓐꓱ ꓶ ꓢꓯꓼ ꓪꓽ ꓪˍ ꓟ ꓚꓱꓹ ꓕꓲ ꓟ ꓥ ꓡꓳ꓿ ꓠꓬꓲꓸ ꓠꓬꓲ ꓟꓴꓽ ꓘꓶꓽ ꓮ ꓡꓲ ꓘꓴ ꓮ ꓡꓲ ꓗꓷ ꓡ ꓥ ꓢꓶ ꓐꓯ ꓢꓲ ꓓꓵꓽ ꓙꓽ ꓢꓲ ꓕꓽ ꓬꓰ ꓟꓶ꓿ ꓝꓮꓲ ꓠꓴ ꓬꓲ ꓔ ꓓꓴ ꓬꓰˍ ꓕꓯ ꓠꓴ ꓡꓯꓼ ꓒꓯꓹ ꓗꓪ ꓩꓰ-ꓢꓲ-ꓐꓴ꓾ ꓬꓴ-ꓚꓴ ꓕꓱ ꓡꓱ ꓫꓵꓽ ꓢꓳ-ꓫꓬ-ꓟꓲ-ꓓꓲ-ꓬ ꓫꓵꓽ ꓔꓯ ꓕꓽ ꓣꓱꓽ꓿ ꓖꓳ ꓟ ꓔꓯ ꓣꓱꓽ ꓗꓷ ꓐꓷˍ ꓠꓬ ꓝꓸ ꓢꓲ ꓝꓸ ꓢꓲ ꓣꓱꓽ ꓬꓰˍ ꓟ ꓪꓴꓸ ꓠꓬꓲ ꓬꓲꓻ ꓟꓶ ꓚꓱꓹ ꓔꓯ ꓟꓲ ꓡꓰ ꓢꓲ ꓬꓲꓻ ꓟꓶ ꓟꓽ ꓪ꓿ ꓝꓮꓲ ꓟꓴꓽ ꓕꓴꓽ ꓙꓲ ꓡ ꓥ ꓟꓲ ꓬꓲꓻ ꓟꓶ ꓟꓽ ꓐꓳˍ ꓟ ꓪꓴꓸ ꓠꓬꓲ ꓫꓸ ꓖꓶ ꓬꓰˍ ꓟ ꓟꓲꓽ ꓥ ꓔ ꓑꓳꓸ ꓗꓪ ꓬꓲ ꓑꓶꓸ ꓛꓶꓻ ꓠ ꓬꓲꓻ ꓟꓽ ꓐ ꓡꓳ ꓫꓵꓽ ꓔꓳꓹ ꓜꓳꓽ ꓡ ꓥꓳ꓿ ꓬꓲ ꓙꓵꓹ ꓢꓳꓼ ꓢꓷꓸ ꓬꓲꓻ ꓟꓶ ꓖꓳ ꓡꓰ ꓬꓲꓻ ꓟꓶ ꓗꓷ ꓠꓬ ꓠꓴ ꓧꓪꓽ ꓗꓳ ꓓꓱꓽ ꓐꓯ ꓶ ꓙꓲ ꓗꓴ ꓙꓳˍ ꓟ ꓢꓯꓼ ꓪꓽ ꓪ ꓢꓲ ꓫꓸ ꓖꓶ ꓬꓰ ꓠꓹ ꓟ ꓟꓲꓽ ꓥ ꓔ ꓑꓳꓸ ꓔꓯ ꓙꓽ ꓜꓲꓼ ꓐ ꓡ ꓙꓽ ꓖꓶ ꓐ ꓡꓳ ꓫꓵꓽ ꓢꓯꓼ ꓪꓽ ꓠꓴ ꓠꓯꓸꓼ ꓗꓪ ꓪ ꓡ ꓥꓳ꓿ ꓣꓳ ꓞꓳ ꓙꓳ ꓢꓯꓸ ꓔꓬ ꓟ ꓜꓶꓻ ꓦꓬꓼ ꓠꓬꓲ ꓗꓪ ꓬꓰˍ ꓟ ꓟꓲꓽ ꓥ ꓔ ꓑꓳꓸ ꓢꓯꓼ ꓕꓵꓼˍ ꓟ ꓚꓱꓹ ꓥ ꓔ ꓑꓳꓸ ꓗꓪ ꓧꓪꓸ ꓧꓪ ꓐꓰ ꓬꓰ ꓐ ꓡ ꓠꓹ ꓟ ꓠꓬ ꓠꓬꓲꓸ ꓠꓬꓲ ꓥꓪ ꓢꓷꓸ ꓙ ꓟꓳ ꓙ ꓔ ꓟ ꓫꓵꓽ ꓚꓱꓹ ꓕꓲ ꓟ ꓔꓯ ꓛꓳ ꓫꓵꓽ ꓢꓷꓸ ꓞꓳ ꓙꓳ ꓢꓯꓸ ꓔꓬ ꓓꓴ ꓬꓰ ꓡꓯ꓿ ꓞꓳ ꓙꓳ ꓔꓬ ꓟ ꓜꓶꓻ ꓦꓬꓼ ꓠꓬꓲ ꓗꓪ ꓠꓲꓹ ꓟ ꓙꓽ ꓫꓸ ꓓꓴ ꓥ ꓔ ꓑꓳꓸ ꓗꓪ ꓐꓰ ꓡꓲ ꓐ ꓡꓲ ꓝꓲꓸ ꓧꓪ ꓧꓪ ꓔꓬ꓿